ꓧꓪ ꓧꓪ ꓮꓽ ꓙꓵ ꓢꓴ ꓔꓯ ꓝꓮꓲ ꓕꓲ ꓧꓪ ꓡꓲ-ꓢꓴ ꓕꓯ ꓓꓳꓽ ꓫꓵꓽ ꓐꓯ ꓑꓶ ꓔꓶꓸ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓮ ꓟꓶ ꓕꓲ ꓝꓲꓸ ꓗꓪ ꓠꓬ ꓢꓳ-ꓫꓬ-ꓟꓲ-ꓓꓲ-ꓬ ꓩꓰ-ꓢꓲ-ꓐꓴ ꓗꓪ ꓠꓴ ꓠꓲꓹ ꓡꓯꓼ ꓣꓱꓽ ꓡꓯ ꓐꓯˍ ꓟ ꓡꓲ-ꓢꓴ ꓟꓴꓽ ꓗꓪ ꓒꓬꓹ ꓕꓲ ꓟ ꓔꓯ ꓮꓽ ꓟ ꓮꓽ ꓟ ꓕꓱ ꓡꓱ ꓐꓰ ꓗꓷ ꓔ ꓟ ꓡꓯꓼ ꓬꓰˍ ꓟ ꓫꓬꓻ ꓬꓰˍ ꓟ ꓕꓱ ꓡꓱ ꓐꓰ ꓮꓽ ꓟꓬꓹ ꓕꓱ ꓡꓱ ꓐꓰ ꓣꓳ ꓡꓳꓸ ꓟꓳꓻ ꓪ ꓓꓽ ꓡꓳ꓿ ꓖꓳ ꓟ ꓑꓶꓸ ꓓꓴ ꓕꓲ ꓟ ꓔꓯ ꓟꓴꓽ ꓗꓪ ꓕꓲ ꓟ ꓔꓯ ꓚꓰꓼ ꓢꓴ ꓟꓴꓽ ꓗꓪ ꓕꓲ ꓟ ꓔꓯ ꓙꓽ ꓖꓶ ꓢꓴ ꓟꓴꓽ ꓗꓪ ꓐꓳ ꓒ ꓟꓸ ꓒ ꓮꓸ ꓢꓲ ꓔꓯ ꓡꓲ-ꓢꓴ ꓕꓯ ꓗꓪ ꓐꓰ ꓠ ꓠꓬꓲˍ ꓟ ꓠ ꓠꓬꓲ ꓘꓶꓽ ꓒꓳꓹ ꓖꓶ ꓘꓶꓽ ꓔꓯ ꓣꓳ ꓠ ꓡꓳꓸ ꓠꓬꓲ ꓓꓴ ꓬꓰ ꓡꓯ꓿ ꓧꓪ ꓧꓪ꓿ ꓟꓴꓽ ꓗꓪ ꓕꓲ ꓟ ꓔꓯ ꓮ ꓕꓯ ꓮꓸ ꓫꓵ ꓑꓶꓸ ꓓꓴ ꓚꓰꓼ ꓜꓯ ꓩꓴ ꓡ ꓡ ꓐꓰ ꓠ ꓠꓬꓲˍ ꓕꓯ ꓬꓲ ꓡꓰ ꓕꓱ ꓡꓰ ꓒꓳꓹ ꓖꓶ ꓡ ꓡꓳ꓿ ꓠꓲꓹ ꓠꓴˍ ꓟ ꓣꓳ ꓡꓲ-ꓢꓴ ꓐꓴ ꓮꓽ ꓙꓵ ꓢꓴ ꓔꓯ ꓢꓲ ꓒꓽ ꓬꓰ-ꓢꓴ ꓙꓲ-ꓢꓴ ꓟꓬꓱꓽ ꓗꓪ ꓐꓰ ꓧꓪ ꓧꓪ ꓐꓰ ꓐꓯ ꓩꓴ ꓡ ꓥꓳ꓿ ꓥꓪ ꓟꓲ ꓠꓬ ꓟꓸ ꓒ ꓮꓸ ꓞꓲ꓾ ꓥꓪ ꓟꓬꓱꓽ ꓠꓬ ꓟꓴꓽ ꓖꓪ ꓜꓰꓽˍ ꓟ ꓐꓰ ꓟꓴꓽ ꓖꓪ ꓖꓪˍ ꓟ ꓥꓳ꓿ ꓠꓬꓲ ꓟꓲ ꓣꓳ ꓠꓵꓻ ꓠꓲꓹ ꓡꓯꓼ ꓣꓱꓽ ꓡꓯ ꓐꓰ ꓐꓯˍ ꓟ ꓟꓴꓽ ꓖꓪ ꓔꓯ ꓣꓳ ꓡꓲ-ꓢꓴ ꓐꓴ ꓮꓽ ꓟꓬꓹ ꓠ ꓡꓳꓹ ꓑ ꓙꓽ ꓪ ꓡꓰꓳ꓿ ꓟꓴꓽ ꓖꓪ ꓕꓱ ꓟ ꓔꓯ ꓟꓳꓸ ꓣꓳ ꓡꓲ-ꓢꓴ ꓐꓴ ꓔꓯ ꓕꓲ ꓘꓶꓽ ꓠꓬꓲꓽ ꓘꓶꓽ ꓤ ꓢꓯꓼ ꓖꓶ ꓠꓲꓹ ꓫꓵˍ ꓠꓬꓲ ꓥꓪ ꓕꓱ ꓡꓰ ꓫꓸ ꓕꓱ ꓔꓬ ꓟ ꓥꓳ꓿ ꓕꓱ ꓡꓰ ꓢꓯꓼ ꓖꓶ ꓠꓹ ꓟ ꓫꓸ ꓕꓱ ꓠꓹ ꓟ ꓬꓲ ꓚꓱꓹ ꓟꓳꓸ ꓖꓶ ꓡ ꓢꓴ ꓣꓳ ꓡꓲ-ꓢꓴ ꓕꓯ ꓟꓲ-ꓓꓲ-ꓬ ꓔꓯ ꓥ ꓟꓲ ꓮꓽ ꓘꓶꓸ ꓫꓸ ꓟꓳ ꓐꓰ ꓓꓽ ꓪꓴꓸ ꓐꓯˍ ꓥꓳ꓿ ꓠꓵꓻ ꓠꓲꓹ ꓡꓯꓼ ꓣꓱꓽ ꓡꓯ ꓐꓰ ꓐꓯˍ ꓟ ꓟꓴꓽ ꓖꓪ ꓔꓯ ꓟꓳꓸ ꓗꓳꓸ ꓡ ꓟ ꓟꓴꓽ ꓘꓳꓼ ꓫꓵꓽ ꓕꓲ ꓦ ꓗꓪ ꓪꓴ-ꓢ ꓡꓰ ꓥꓪ ꓠꓲꓹ ꓟ ꓠꓯꓸꓼ ꓗꓪ ꓡꓳꓹ ꓔꓴ ꓖꓶ ꓡꓳ ꓫꓵꓽ ꓕꓲ ꓟ ꓙꓳˍ ꓥ꓿ ꓖꓳ ꓟ ꓠꓬ ꓣꓳ ꓡꓲ-ꓢꓴ ꓐꓴ ꓗꓳ ꓡꓳ ꓗꓪ ꓘꓳ-ꓪꓲ ꓠꓻ ꓫꓵꓽ ꓑꓶꓸ ꓓꓴ ꓠꓬꓲ ꓠꓻ ꓢꓲ ꓫꓵꓻ ꓔꓬ ꓢꓴ꓾ ꓟꓯꓼ ꓓꓶꓽ ꓟꓯꓼ ꓘꓶꓽ ꓚꓱꓹ ꓑꓶꓸ ꓓꓴ ꓠꓬꓲ ꓟꓯꓼ ꓛꓰꓹ ꓟꓯꓼ ꓑꓬ ꓫꓸ ꓙꓵ ꓔꓬ ꓢꓴ ꓮꓽ ꓟꓬꓹ ꓙꓳ ꓡ ꓟ ꓠꓯꓸꓼ ꓗꓪ ꓬꓲ ꓪꓽ ꓔꓯ ꓬꓰ ꓙ ꓓꓴ ꓣꓱꓽ ꓙ ꓓꓴ ꓕꓲ ꓫꓵꓽ ꓫꓵꓽ ꓠꓬ ꓬꓰ ꓠ ꓗꓹ ꓥꓳ ꓐꓰ ꓥꓪ ꓠꓲꓹ ꓟ ꓗꓪ ꓪꓴ-ꓢ ꓔꓯ ꓪꓴ-ꓢ ꓡꓰ ꓡꓳꓹ ꓔꓴ ꓖꓶ ꓡ ꓟ ꓗꓪ ꓐꓰ ꓳ ꓪꓴ-ꓢ ꓥꓪ ꓠꓬ ꓮꓸ ꓫꓵ ꓟꓽ ꓐ ꓡ ꓮꓸ ꓫꓵ ꓟꓽ ꓗꓴ ꓔ ꓟꓽ ꓢꓷꓸ ꓔ꓿ ꓥꓪ ꓐ ꓡ ꓟ ꓠꓬ ꓟꓴꓽ ꓖꓪ ꓐꓳˍ ꓟ ꓟꓴꓽ ꓖꓪ ꓜꓯꓻˍ ꓟ ꓟꓴꓽ ꓖꓪ ꓖꓪˍ ꓟ ꓕꓱ ꓟ ꓓꓰꓽ ꓥꓳ꓿ ꓪꓴ-ꓢ ꓠꓴ ꓗꓪ ꓐꓰ ꓬꓲ ꓚꓱꓹ ꓟꓳꓸ ꓖꓶ ꓡꓯ ꓐꓰ ꓖꓶ ꓓꓰ ꓪꓽ ꓘꓴ ꓗꓷ ꓕꓯ ꓪꓴ-ꓢ ꓡꓰ ꓟꓴꓽ ꓖꓪ ꓕꓲ ꓕꓲ ꓚꓱꓹ ꓟ ꓐꓳ ꓠꓹ ꓟ ꓜꓯꓻ ꓠꓹ ꓟ ꓢꓷꓸ ꓠꓲꓹ ꓙꓽ ꓗꓴꓸ ꓠꓲꓹ ꓖꓶ ꓡ ꓟ ꓗꓪ ꓐꓰ ꓟꓴꓽ ꓖꓪ ꓕꓱ ꓟ ꓐꓳ ꓪ ꓡꓰ ꓜꓯꓻ ꓪ ꓡꓰ ꓟꓽ ꓥꓳ꓿ ꓟꓴꓽ ꓖꓪ ꓕꓲ ꓟ ꓐꓳ ꓓꓳ ꓡꓰ ꓖꓶˍ ꓟꓲ ꓟꓴꓽ ꓖꓪ ꓔꓯ ꓝꓸ ꓢꓲ ꓠꓬꓲ ꓫꓬꓹ ꓠꓹ ꓟ ꓟꓬꓱꓽ ꓐꓬꓱꓼ ꓘꓶꓽ ꓮꓽ ꓟꓬꓹ ꓙꓳˍ ꓟ ꓗꓪ ꓥꓪ ꓚꓲ ꓛꓬ ꓕꓲ ꓣꓳ ꓔꓴꓸꓼ ꓗꓪ ꓐꓰ ꓟꓽ ꓐ ꓡ ꓟꓽ ꓒꓬꓱꓼ ꓡ ꓠꓬꓲ ꓟꓶ ꓢꓯꓼ ꓟꓶ ꓢꓴ ꓛꓳꓽ ꓒꓯꓹ ꓐꓴ ꓔꓯ ꓟꓴꓽ ꓖꓪ ꓖꓪ ꓐ ꓡ ꓢꓴ ꓢꓯꓼ ꓠ ꓤ ꓐꓴ ꓔꓯ ꓬꓲꓻ ꓙ ꓡꓯꓼ ꓣꓱꓽ ꓙ ꓡꓯꓼ ꓕꓲ ꓟ ꓣꓳ ꓡꓲ ꓢꓴ ꓐꓴ ꓐꓱ ꓶ ꓫꓱꓸ ꓤ ꓟ ꓟꓲꓽ ꓓꓽ ꓟ ꓕꓲ ꓟ ꓬꓰ ꓠꓹ ꓟ ꓔꓯ ꓟꓳꓸ ꓥꓪ ꓕꓱ ꓡꓱ ꓙꓬ ꓗꓷ ꓔꓬ ꓥ ꓐꓰ ꓬꓲ ꓪꓽ ꓔꓯ ꓥ ꓟꓲ ꓒꓵꓽ ꓠꓲꓹ ꓗꓪ ꓐꓰ ꓥꓪ ꓶꓻ ꓓꓰ ꓗꓷ ꓔꓯ ꓮꓽ ꓙꓵ ꓢꓴ ꓥ ꓟꓲ ꓠꓲꓹ ꓡꓱꓸ ꓡꓱˍ ꓡꓰ ꓠꓴ ꓠꓲꓹ ꓗꓪ ꓐꓰ ꓣꓱꓽ ꓙ ꓬꓰ ꓙ ꓖꓶ ꓡ ꓠꓬꓲ ꓟꓴꓽ ꓖꓪ ꓕꓲ ꓟ ꓔꓯ ꓮꓽ ꓘꓶꓸ ꓗꓹ ꓛꓲ ꓠ ꓟꓶ ꓢꓯꓼ ꓥ ꓟꓲ ꓬꓲ ꓪ ꓡꓰꓳ꓿ ꓟꓴꓽ ꓖꓪ ꓖꓪ ꓡꓴꓽ ꓚꓱꓹ ꓗꓪ ꓥ ꓟꓲ ꓮꓽ ꓘꓶꓸ ꓠꓲꓹ ꓒꓴ ꓢ ꓠ ꓖꓪ ꓡꓴꓽ ꓖꓶ ꓪ ꓡꓰ ꓠꓬꓲ ꓮꓽ ꓙꓵ ꓢꓴ ꓔꓯ ꓮꓽ ꓘꓶꓸ ꓫꓸ ꓟꓳ ꓪ꓿ ꓟꓴꓽ ꓖꓪ ꓕꓲ ꓟ ꓒꓬꓱꓼ ꓡ ꓠꓹ ꓟ ꓐꓱ ꓶ ꓢꓷꓸ ꓠꓲꓹ ꓒꓴ ꓫꓵ ꓮ ꓡꓲ ꓐꓰ ꓢꓯꓼ ꓕꓴ ꓗꓷˍ ꓡ ꓐꓰ ꓠ ꓠꓬꓲˍ ꓕꓯ ꓟꓴꓽ ꓖꓪ ꓕꓲ ꓟ ꓗꓪ ꓟꓶ ꓢꓯꓼ ꓚꓱꓹ ꓗꓪ ꓟꓴꓽ ꓖꓪ ꓖꓪ ꓟ ꓚꓱꓹ ꓗꓪ ꓟꓲ ꓜꓲ ꓚꓱꓹ ꓗꓪ ꓪꓲ-ꓓꓲ-ꓳ ꓮꓸ-ꓓꓲ ꓚꓱꓹ ꓗꓪ ꓮꓽ ꓘꓶꓸ ꓢꓯꓼ ꓕꓴ ꓙ ꓡ ꓢꓴ ꓠꓬꓲ ꓤ ꓢ ꓟꓳꓹ ꓬꓲ ꓔꓯ ꓥ ꓟꓲ ꓫꓸ ꓟꓳ ꓐꓰ ꓕꓲ ꓗꓪ ꓐꓰ ꓕꓲ ꓡꓰ ꓐꓯˍ ꓥꓳ꓿ ꓟꓴꓽ ꓖꓪ ꓕꓲ ꓟ ꓫꓬꓹ ꓔ ꓟ ꓚꓱꓹ ꓗꓪ ꓥꓪ ꓠꓴꓽ ꓕꓲ ꓡꓰ ꓢꓯꓼ ꓕꓴˍ ꓟ ꓡꓰ ꓐꓰ ꓠꓲꓸ ꓐꓯꓼ ꓠꓲꓸ ꓫꓵꓽ ꓣꓱꓽ ꓠ ꓛꓸ ꓟ ꓒꓴ ꓫꓵ ꓮꓽ ꓟꓬꓹ ꓢꓯꓼ ꓣꓱꓽ ꓬꓰ ꓢꓲ ꓠꓬꓲ ꓕꓲ ꓟ ꓔꓯ ꓥ ꓟꓲ ꓛꓳꓽ ꓒꓯꓹ ꓐꓴ ꓔꓯ ꓝꓸ ꓢꓲ ꓠꓬꓲ ꓬꓲꓻ ꓙ ꓡꓯꓸ ꓟ ꓛꓳꓽ ꓒꓯꓹ ꓐꓴ ꓟꓴꓽ ꓖꓪ ꓕꓲ ꓚꓱꓹ ꓙꓬ ꓖꓶ ꓠꓬꓲˍ ꓟ ꓕꓲ ꓟ ꓣꓳ ꓫꓵꓽ ꓐꓱ ꓶ ꓢꓯꓼ ꓕꓴ ꓠꓬꓲ ꓫꓵˍ ꓟ ꓖꓳ ꓡꓱ ꓐꓯ ꓕꓯ ꓬꓲ ꓪꓽ ꓥ ꓟꓲ ꓮꓽ ꓘꓶꓸ ꓠꓲꓹ ꓡꓱ ꓢꓲ ꓠꓬꓲ ꓢꓯꓼ ꓛꓳꓼ ꓩꓴ ꓡ ꓟ ꓗꓪ ꓐꓰ ꓒꓴ ꓫꓵ ꓮꓽ ꓟꓬꓹ ꓣꓱꓽ ꓙ ꓖꓶ ꓡꓳ꓿ ꓬꓲ ꓪꓽ ꓣꓱꓽ ꓙ ꓖꓶ ꓡ ꓟ ꓔꓳꓹ ꓙ ꓖꓶ ꓡ ꓟ ꓒꓴ ꓫꓵ ꓗꓪ ꓐꓰ ꓟꓴꓽ ꓖꓪ ꓕꓲ ꓟ ꓔꓯ ꓠꓬ ꓗꓸ ꓗꓸ ꓘꓳꓽ ꓘꓳꓽˍ ꓐꓰ ꓬꓲ ꓒꓬꓱꓼ ꓡ ꓟ ꓥ ꓠꓬꓲ ꓒꓴ ꓫꓵ ꓗꓪ ꓐꓰ ꓬꓲꓻ ꓙ ꓡ ꓢꓴ ꓮꓽ ꓙꓵ ꓢꓴ ꓔꓯ ꓥ ꓠꓬꓲ ꓮꓽ ꓘꓶꓸ ꓫꓸ ꓟꓳ꓿ ꓟꓴꓽ ꓖꓪ ꓕꓲ ꓕꓲ ꓚꓱꓹ ꓟ ꓥꓪ ꓠꓴꓽ ꓫꓬꓹ ꓟ ꓗꓪ ꓡꓳ ꓟꓲꓽ ꓒꓴ ꓞꓲ ꓥꓪꓽ ꓢꓯꓹ ꓒꓯꓼ ꓛꓲ ꓖꓴ ꓡꓰ ꓣꓱꓽ ꓠ ꓗꓷ ꓡꓰꓳ꓿ ꓕꓲ ꓟ ꓥ ꓟꓲ ꓣꓳ ꓮꓽ ꓙꓵ ꓢꓴ ꓠꓵꓻ ꓠꓲꓹ ꓗꓪ ꓐꓰ ꓡꓯꓼ ꓣꓱꓽ ꓢꓲ ꓠꓬꓲ ꓢꓯꓼ ꓕꓴ ꓗꓷ ꓟ ꓗꓪ ꓐꓰ ꓬꓲ ꓢꓶꓽ ꓓꓱꓼ ꓓꓳ ꓡ ꓟ ꓥꓳ ꓐꓰ ꓥꓪ ꓕꓱ ꓡꓰ ꓢꓷꓸ ꓙ ꓟꓳ ꓙ ꓠꓲꓹ ꓫꓵˍ ꓟ ꓥꓳ꓿ ꓟꓴꓽ ꓖꓪ ꓕꓲ ꓟ ꓔꓯ ꓟꓳꓸ ꓣꓳ ꓠ ꓡꓳꓹ ꓪ ꓡꓰ ꓕꓯ ꓣꓳ ꓡꓲ ꓢꓴ ꓐꓴ ꓠꓯꓸꓼ ꓗꓪ ꓮ ꓟꓶ ꓔꓳꓹ ꓣꓳ ꓒꓬꓱꓼ ꓔꓬ ꓟ ꓔꓯ ꓟ ꓠꓬꓲ ꓮꓽ ꓙꓵ ꓢꓴ ꓟꓳꓻ ꓑ ꓙꓽ ꓢꓲ ꓠꓬꓲ ꓠꓲꓹ ꓟ ꓠꓯꓸꓼ ꓗꓪ ꓠꓻ ꓬꓯꓼ ꓗꓸ ꓬꓯꓼ ꓢꓲ ꓠꓬꓲ ꓣꓳ ꓫꓵꓽ ꓔꓯ ꓬꓲꓻ ꓙ ꓠꓹ ꓟ ꓣꓱꓽ ꓙ ꓠꓹ ꓟ ꓔꓳꓹ ꓙ ꓠꓹ ꓟ ꓠꓬꓲ ꓮ ꓟꓶ ꓕꓲ ꓕꓲ ꓝꓲꓸ ꓟ ꓥ ꓐꓷ ꓐꓰ ꓠꓲꓹ ꓟ ꓠꓯꓸꓼ ꓗꓪ ꓓꓴꓽ ꓙꓽ ꓧꓪꓸ ꓛꓲ ꓡ ꓠꓹ ꓟ ꓔꓯ ꓟꓳꓸ ꓥꓳ ꓡꓳ ꓢꓲ ꓠꓬꓲ ꓥꓪ ꓠꓴꓽ ꓠꓬ ꓖꓳ ꓡꓰ ꓟꓴꓽ ꓖꓪ ꓕꓲ ꓟ ꓗꓪ ꓐꓰ ꓡꓳꓹ-ꓔꓴ ꓢꓶꓸ ꓖꓶ ꓩꓴ ꓡ ꓟ ꓥꓳ꓿ ꓖꓳ ꓡꓱ ꓠꓬꓲ ꓟꓴꓽ ꓖꓪ ꓕꓱ ꓟ ꓔꓯ ꓑ ꓙꓽ ꓟꓶ ꓡꓰ ꓢꓴ ꓣꓳ ꓡꓰ ꓢꓴ ꓖꓴ ꓮ ꓡꓲ ꓕꓲ ꓣꓳ ꓥ ꓟꓲ ꓕꓱ ꓟ ꓠꓽ ꓣꓳ ꓚꓲ ꓛꓬ ꓐꓱ ꓶˍ ꓡꓰ ꓟꓽ ꓥ ꓟ꓾ ꓣꓳ ꓫꓵꓻ ꓐꓱ ꓶˍ ꓟ꓾ ꓣꓳ ꓞꓲꓼ ꓤ ꓡꓯꓹ ꓤ ꓐꓴ ꓐꓱ ꓶˍ ꓟ꓾ ꓣꓳ ꓫꓸ ꓔ ꓟ ꓕꓯꓽ ꓢꓲ ꓫꓸ ꓔꓬ ꓢꓴ꓾ ꓣꓳ ꓠꓻ ꓔꓬ ꓟ ꓕꓯꓽ ꓢꓲ ꓠꓻ ꓔꓬ ꓢꓴ ꓐꓴ ꓔꓯ ꓣꓳ ꓕꓲ ꓣꓳ ꓛꓳꓽ ꓕꓲ ꓣꓳ ꓕꓱ ꓡꓱ ꓣꓱꓽ ꓙ ꓬꓰ ꓙ ꓔꓳꓹ ꓙ ꓠꓹ ꓟ ꓠꓬ ꓮ ꓟꓶ ꓥꓳ꓿ ꓕꓱ ꓟ ꓥ ꓟꓲ ꓪꓴ-ꓢ ꓘꓶꓻ ꓠꓲꓹ ꓒꓴˍ ꓟ ꓟꓲꓽ ꓓꓽ ꓟ ꓬꓲꓼ ꓬꓲꓼ ꓔꓬ ꓟ ꓥꓳ ꓐꓰ ꓓꓴꓽ ꓙꓽ ꓧꓪꓸ ꓛꓲ ꓙ ꓡꓯ ꓐꓰ ꓟꓴ ꓐꓽ ꓗꓪ ꓐꓰ ꓥꓪ ꓠꓴꓽ ꓕꓱ ꓡꓱ ꓬꓲꓼ ꓠꓬꓲꓸ ꓖꓶ ꓡꓳꓹ ꓔꓴ ꓖꓶ ꓩꓴ ꓡ ꓟ ꓥꓳ꓿ ꓡꓲ ꓢꓴ ꓫꓵꓽ ꓐꓴ ꓐꓱ ꓶ ꓢꓷꓸ ꓙꓲꓽ ꓙꓳˍ ꓟ ꓢꓯꓼ ꓖꓶ ꓚꓱꓹ ꓚꓳ ꓬꓲꓹ ꓕꓲ ꓫꓵꓽ ꓫꓵꓽ ꓙꓳˍ ꓠꓬ ꓐꓯ ꓟꓸ ꓖꓶ ꓡꓯ ꓐꓰ ꓬꓲ ꓓꓯ ꓠ ꓠꓬꓲˍ ꓕꓯ ꓬꓲ ꓡꓰ ꓕꓱ ꓡꓰ ꓐꓯ ꓟꓸ ꓖꓶ ꓡ ꓡꓳ꓿ ꓟꓴꓽ ꓖꓪ ꓕꓱ ꓟ ꓔꓯ ꓟꓳꓸ ꓡꓳꓹ ꓬꓰˍ ꓟ ꓕꓲ ꓘꓶꓽ ꓢꓯꓼ ꓖꓶ ꓠꓲꓹ ꓫꓵˍ ꓟ ꓠꓬ ꓠꓵꓻ ꓠꓲꓹ ꓐꓯˍ ꓟ ꓠꓬ ꓡꓯꓼ ꓣꓱꓽ ꓚꓱꓹ ꓟꓽ ꓙꓳ ꓐꓷˍ ꓠꓬ ꓦ ꓡꓱ ꓐꓳ ꓟꓽ ꓔ꓿ ꓠꓵꓻ ꓠꓲꓹ ꓙꓳˍ ꓥ ꓐꓯˍ ꓕꓯ ꓠꓬ ꓡꓯꓼ ꓣꓱꓽ ꓚꓱꓹ ꓥ ꓟꓲ ꓙꓳ ꓠ ꓗꓹ ꓥꓳ꓿ ꓣꓳ ꓮ ꓟꓬ ꓗꓪ ꓛꓲ ꓠꓲꓹ ꓠꓴˍ ꓠꓵꓻ ꓠꓲꓹ ꓙꓳˍ ꓐꓯˍ ꓟ ꓢꓷꓸ ꓡꓰ ꓓꓴ ꓠꓬ ꓡꓯꓼ ꓣꓱꓽ ꓚꓱꓹ ꓗꓪ ꓐꓰˍ ꓓꓰꓽ ꓟꓳꓸ ꓖꓶ ꓐ ꓡ ꓟ ꓥꓳ꓿ ꓖꓳ ꓡꓱ ꓠꓬꓲ ꓠꓲꓹ ꓠꓴˍ ꓟ ꓣꓳ ꓡꓲ ꓢꓴ ꓐꓴꓳ꓾ ꓣꓳ ꓫꓵꓽ ꓔꓯ ꓠꓲꓹ ꓠꓴˍ ꓥ꓾ ꓪꓴ-ꓢ ꓔꓯ ꓠꓲꓹ ꓠꓴˍ ꓥ꓾ ꓣꓳ ꓞꓲꓼ ꓤ ꓡꓯꓹ ꓤ ꓔꓯ ꓠꓲꓹ ꓠꓴˍ ꓥ ꓐꓰ ꓐꓯˍ ꓕꓯ ꓣꓳ ꓠꓲꓹ ꓠꓴˍ ꓟ ꓢꓷꓸ ꓡꓰ ꓓꓴ ꓠꓬ ꓡꓯꓼ ꓣꓱꓽ ꓠꓹ ꓟ ꓦꓬꓼ ꓠꓬꓲ ꓬꓲ ꓝꓲ ꓠꓬ ꓮ ꓟꓶ ꓥꓳ꓿ ꓣꓳ ꓠꓵꓻ ꓠꓲꓹ ꓔꓯ ꓡꓯꓼ ꓣꓱꓽ ꓚꓱꓹ ꓗꓪ ꓐꓰ ꓟꓳꓸ ꓖꓶ ꓠꓹ ꓟ ꓮꓽ ꓙꓵ ꓢꓴ ꓠꓲꓹ ꓡꓱꓻ ꓙ ꓓꓴ ꓬꓰ ꓡꓯ꓾ ꓢꓯꓼ ꓕꓴ ꓙ ꓓꓴ ꓬꓰ ꓡꓯ꓿ ꓟꓴꓽ ꓖꓪ ꓕꓱ ꓟ ꓔꓯ ꓑ ꓙꓽ ꓟꓶ ꓡꓰ ꓢꓲ ꓠꓬꓲ ꓣꓳ ꓫꓵꓽ ꓐꓴ ꓐꓱ ꓶ ꓮ ꓡꓲ ꓐ ꓡ ꓮ ꓡꓲ ꓢꓯꓼ ꓕꓴ ꓠꓹ ꓟ ꓕꓲ ꓟꓲ ꓠꓯ ꓡꓱꓸꓼ ꓗꓪ ꓔꓬ ꓟ ꓣꓳ ꓡꓲ ꓢꓴ ꓐꓴ ꓮ ꓟꓶ ꓣꓳ ꓬꓰ ꓙ ꓠꓹ ꓟ ꓔꓳꓹ ꓙ ꓠꓹ ꓟ ꓦꓬꓼ ꓠꓬꓲ ꓠꓬ ꓠꓵꓻ ꓠꓲꓹ ꓡꓯꓼ ꓣꓱꓽ ꓠꓹ ꓟ ꓠꓬ ꓕꓲ ꓕꓲ ꓝꓲꓸ ꓟ ꓥꓳ ꓟ꓿ ꓣꓳ ꓡꓲ ꓢꓴ ꓐꓴ ꓮꓽ ꓚꓵ ꓢꓴ ꓔꓯ ꓪꓴ-ꓢ ꓡꓰ ꓶꓻ ꓥꓳ ꓙꓱ ꓖꓶ ꓝꓲ ꓜꓶꓻ ꓫꓵ ꓟꓬ ꓫꓵ ꓡꓰ ꓝꓲ ꓖꓳ ꓓꓱ ꓔꓬ ꓢ ꓡꓰ ꓝꓲ ꓞꓲꓼ ꓤ ꓡꓯꓹ ꓤ ꓗꓪ ꓛꓲ ꓪꓴꓽ ꓡ ꓟꓴ ꓡ ꓢꓷꓸ ꓡ ꓗꓴꓸ ꓡ ꓢꓲ ꓠꓬꓲ ꓟꓬꓽ ꓡ ꓐꓶꓹ ꓡ ꓟ ꓡꓲ ꓢꓴ ꓞꓳ ꓫꓵꓽ ꓒꓬꓱꓼ ꓡꓰ ꓝꓲ ꓮꓽ ꓙꓵ ꓢꓴ ꓔꓯ ꓮꓽ ꓘꓶꓸ ꓫꓸ ꓟꓳ ꓧꓪ ꓧꓪ꓿ ꓥ ꓪ ꓣꓳ ꓠ ꓠꓬꓲ ꓒꓳꓹ ꓖꓶ ꓘꓶꓽ ꓫꓸ ꓕꓱ ꓘꓶꓽ ꓠꓬ ꓕꓲ ꓗꓪ ꓠꓽ ꓔ ꓢꓲꓽ ꓥꓳ꓿ ꓣꓳ ꓝꓮꓲ ꓕꓲ ꓗꓪ ꓜꓲ ꓡꓯꓽ ꓘꓳ ꓡꓯ ꓧꓪ ꓧꓪ꓿